ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱨᱟᱭᱨᱚᱝᱯᱩᱨ ᱵᱟᱡᱟᱨ ᱨᱮ JMM ᱥᱚᱨᱠᱟᱨ ᱦᱮᱢᱚᱱᱛ ᱥᱚᱨᱮᱱ ᱵᱤᱨᱩᱫᱽ ᱨᱮ ᱵᱟᱭᱤᱠ ᱨᱟᱞᱤ ᱛᱟᱞᱟᱛᱮ ᱵᱤᱨᱳᱫᱷ ᱯᱨᱚᱫᱚᱨᱥᱚᱱ ᱦᱩᱭ ᱮᱱᱟ ᱟᱨ ᱢᱩᱪᱟᱹᱫ ᱨᱮ ᱨᱟᱭᱨᱚᱝᱯᱩᱨ ᱵᱟᱡᱟᱨ ᱨᱮᱭᱟᱜ ᱯᱚᱱᱰᱤᱛ ᱨᱚᱜᱷᱩᱱᱟᱛᱷ ᱢᱩᱨᱢᱩ ᱪᱷᱚᱠ ᱨᱮ ᱟᱥᱟ ᱨᱤᱱᱤᱡ ᱥᱩᱯᱨᱤᱢᱳ ᱢᱟᱱ ᱥᱟᱞᱠᱷᱟᱱ ᱢᱩᱨᱢᱩ ᱜᱚᱢᱠᱮ ᱪᱮᱫ ᱮ ᱢᱮᱱ ᱚᱪᱚ ᱠᱮᱫᱟ, ᱚᱱᱟᱜᱮ ᱥᱟᱱᱟᱢ ᱠᱚᱛᱮ ᱵᱚᱱ ᱟᱸᱡᱚᱢ ᱥᱟᱸᱜᱮ ᱞᱮᱜᱮ᱾ मुर्दाबाद, मुर्दाबाद। ᱢᱟᱨᱟᱝ ᱵᱩᱨᱩ बेचने वाला हेमंत सोरेन मुर्दाबाद। ᱚᱞᱪᱤᱠᱤ ᱵᱤᱨᱳᱫᱷᱤ ᱢᱟᱨᱟᱝ ᱵᱩᱨᱩ ᱠᱚ बंद करो, बंद करो। जिंदाबाद, जिंदाबाद, जिंदाबाद। हेमंत सोरेन मुर्दाबाद। हेमंत सोरेन जिंदाबाद, जिंदाबाद। हेमंत सोरेन, शिबू सोरेन मुर्दाबाद। मुर्दाबाद, मुर्दाबाद। ᱨᱟᱭᱨᱚᱝᱯᱩᱨ ᱯᱚᱱᱰᱤᱛ ᱨᱚᱜᱷᱩᱱᱟᱛᱷ ᱢᱩᱨᱢᱩ ᱪᱷᱚᱠᱤ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱫᱣᱟᱨᱟ ᱵᱤᱨᱳᱫᱷ ᱯᱨᱚᱫᱚᱨᱥᱚᱱ ᱦᱮᱣᱪᱷᱤ ᱢᱩᱠᱷᱭᱚᱢᱚᱱᱛᱨᱤ ᱦᱮᱢᱚᱱᱛ ᱥᱚᱨᱮᱱ ᱡᱷᱟᱲᱠᱷᱚᱸᱰ ᱠᱷᱮᱞᱟᱯ ᱨᱮ᱾ ᱢᱩᱠᱷᱭᱚᱢᱚᱱᱛᱨᱤ ᱦᱮᱢᱚᱱᱛ ᱥᱚᱨᱮᱱ 5 ᱢᱟᱭ 2023 ᱛᱟᱹᱨᱤᱠᱷ ᱠᱚ ᱰᱟᱸᱰᱵᱩᱥ ᱜᱟᱸᱣ ᱠᱚ ᱟᱥᱛᱤᱞᱮ, ᱯᱚᱱᱰᱤᱛ ᱨᱚᱜᱷᱩᱱᱟᱛᱷ ᱢᱩᱨᱢᱩᱝᱠᱚᱨ ᱡᱚᱱᱚᱢ ᱡᱚᱭᱚᱱᱛᱤ ᱛᱟᱹᱨᱤᱠᱷ ᱫᱤᱱᱚ᱾ ସେଇଠି ଆମର ଆଦିବାସୀ ସେଙ୍ଗେଲ ଅଭିଯାନରୁ ନେତାମାନେ ତାହାକୁ କଡ଼ା ପତାକା ଦେଖେଇଲେ। କାରଣ ᱦᱮᱢᱟᱱᱛ ᱥᱚᱨᱮᱱ ᱟᱨ ᱛᱟᱝᱠᱚᱨ ᱡᱮᱮᱢᱮᱢ ᱯᱟᱨᱴᱤ ᱡᱷᱟᱲᱠᱷᱚᱸᱰ ᱨᱮ ᱥᱟᱱᱛᱟᱞᱤ ᱵᱷᱟᱥᱟ ᱟᱨ ᱚᱞ ᱪᱤᱠᱤ ᱞᱤᱯᱤ ᱠᱚ ᱨᱟᱡᱽᱵᱷᱟᱥᱟ ᱠᱚᱨᱩᱱᱟᱦᱟᱱᱛᱤ, ᱨᱟᱡᱽᱵᱷᱟᱥᱟ ᱠᱚᱨᱩᱱᱟᱦᱟᱱᱛᱤ, ᱛᱟ ᱩᱯᱚᱨ ᱨᱮ ᱛᱟᱝᱠᱚᱨ ᱮᱢᱮᱞᱮ ᱮᱢᱯᱤ ᱢᱟᱱᱮ ᱥᱟᱱᱛᱟᱞᱤ ᱵᱷᱟᱥᱟ ᱟᱨ ᱚᱞ ᱪᱤᱠᱤ ᱠᱚ ᱵᱤᱨᱳᱫᱷ ᱠᱚᱨᱚᱱᱛᱤ᱾ ᱥᱮᱭ ᱠᱟᱨᱚᱱ ᱨᱮ ᱟᱢᱚᱨ ᱠᱚᱦᱤᱵᱟᱨ ᱡᱮ ᱢᱩᱠᱷᱭᱚᱢᱚᱱᱛᱨᱤ ᱦᱮᱢᱟᱱᱛ ᱥᱚᱨᱮᱱ 5 ᱢᱟᱭ 2023 ᱠᱚ ᱰᱟᱸᱰᱵᱩᱥ ᱜᱟᱸ ᱠᱚ ᱟᱥᱤᱞᱮ ᱨᱚᱜᱷᱩᱱᱟᱛᱷ ᱢᱩᱨᱢᱩ ᱠᱚ ᱚᱯᱚᱢᱟᱱᱤᱛ ᱠᱚᱨᱤᱵᱟ ᱯᱟᱹᱭ᱾ ᱥᱮᱭ ᱠᱟᱨᱚᱱ ᱨᱮ ᱟᱢᱮ ᱛᱟᱝᱠᱩ ᱵᱤᱨᱳᱫᱷ ᱠᱚᱨᱩᱪᱷᱮ, ᱠᱟᱞᱟ ᱡᱷᱚᱱᱰᱟ ᱟᱡᱤ ᱟᱢᱮ ᱠᱚᱨᱩᱪᱷᱮ᱾ ᱥᱮᱠᱮᱱᱰ, ᱮᱭ ᱦᱮᱢᱟᱱᱛ ᱥᱚᱨᱮᱱ ᱢᱩᱠᱷᱭᱚᱢᱚᱱᱛᱨᱤ ᱢᱟᱨᱟᱝ ᱵᱩᱨᱩ, ᱢᱟᱱᱮ ᱟᱢᱚᱨ ᱤᱥᱥᱚᱨ ᱠᱚ ᱡᱟᱭᱱ ᱫᱷᱚᱨᱢᱚ ᱠᱚ ᱵᱤᱠᱤ ᱫᱮᱞᱮ᱾ ᱢᱟᱨᱟᱝ ᱵᱩᱨᱩ ᱯᱟᱨᱟᱥᱱᱟᱛᱷ ᱯᱟᱦᱟᱲ ᱜᱤᱨᱤᱰᱤ ᱡᱤᱞᱟ ᱡᱷᱟᱲᱠᱷᱚᱸᱰ ᱨᱮ ᱚᱪᱷᱤ᱾ ᱥᱮᱴᱟ ᱠᱚ 5 ᱡᱟᱱᱩᱣᱟᱨᱤ 2023 ᱛᱟᱨᱤᱠᱷ ᱨᱮ ᱦᱮᱢᱟᱱᱛ ᱥᱚᱨᱮᱱ ᱵᱷᱟᱨᱚᱛ ᱥᱚᱨᱠᱟᱨ ᱠᱚ ᱞᱮᱠᱷᱤᱠᱤ ᱫᱮᱭ ᱫᱤᱞᱮ ᱡᱮ ᱥᱮᱭ ᱢᱟᱨᱟᱝ ᱵᱩᱨᱩ ᱯᱚᱨᱵᱚᱛ ᱟᱢᱚᱨ ᱟᱹᱫᱤᱵᱟᱹᱥᱤ ᱠᱚ ᱱᱟᱦᱤ, ᱮᱴᱟ ᱡᱟᱭᱱ ᱫᱷᱚᱨᱚᱢ ᱣᱟᱞᱚᱝᱠᱚᱨ ᱚᱪᱷᱤ᱾ ᱛᱚ ᱟᱢᱚᱨ ᱠᱚᱦᱤᱵᱟᱨ ᱦᱮᱢᱟᱱᱛ ᱥᱚᱨᱮᱱ ᱟᱹᱫᱤᱵᱟᱹᱥᱤ ᱢᱩᱠᱷᱭᱚᱢᱚᱱᱛᱨᱤ ᱟᱹᱫᱤᱵᱟᱹᱥᱤ ᱢᱟᱱᱩᱝᱠᱚᱨ ᱤᱥᱥᱚᱨ ᱢᱟᱨᱟᱝ ᱵᱩᱨᱩ ᱠᱚ ᱵᱤᱠᱤ ᱫᱤᱞᱮ᱾ 3 ᱱᱚᱢᱵᱚᱨ, ᱥᱟᱨᱱᱟ ᱫᱷᱚᱨᱚᱢ ᱠᱳᱰ ᱡᱟᱜᱟ ᱨᱮ ᱥᱮ ᱵᱤᱫᱷᱟᱱ ᱥᱚᱵᱷᱟ ᱨᱮ ᱯᱟᱥ ᱠᱚᱨᱞᱮ 11 ᱱᱚᱵᱷᱮᱢᱵᱚᱨ 2020 ᱢᱟᱥᱤᱭᱟ ᱨᱮ ᱥᱟᱨᱱᱟ ᱟᱹᱫᱤᱵᱟᱹᱥᱤ ᱫᱷᱚᱨᱚᱢ ᱠᱳᱰ ᱟᱹᱫᱤᱵᱟᱹᱥᱤ ᱥᱮᱭᱴᱷᱤ ᱯᱚᱨᱮᱭ ᱫᱮᱞᱮ ᱠᱷᱨᱤᱥᱴᱟᱱ ᱢᱟᱱᱚᱝᱠᱩ ᱠᱷᱩᱥᱤ ᱠᱚᱨᱤᱵᱟ ᱯᱟᱹᱭ, ᱵᱷᱳᱴ ᱨᱩ ᱞᱟᱵᱷᱚ ᱯᱟᱹᱭ᱾ ᱟଉ ᱥᱮᱭ ᱵᱤᱞ ᱠᱩ ᱯᱟᱥ ᱠᱚᱨᱤᱠᱤ ᱵᱤᱱᱟ ᱨᱟᱡᱽᱭᱚᱯᱟᱞᱚᱝᱠᱚᱨ ᱫᱚᱥᱠᱚᱛ ᱥᱮ ᱫᱤᱞᱞᱤ ᱯᱚᱴᱷᱮᱭ ᱫᱮᱞᱮ᱾ ᱥᱮᱭ ᱵᱤᱞ ᱴᱟ ᱯᱷᱮᱨ ᱯᱷᱮᱨᱚᱛ ᱟᱥᱤᱜᱚᱞᱟ᱾ ᱛᱚ ᱟᱹᱫᱤᱵᱟᱹᱥᱤ ᱢᱟᱱᱚᱝᱠᱩ ᱮᱭ ᱢᱩᱠᱷᱭᱚᱢᱚᱱᱛᱨᱤ ᱦᱮᱢᱟᱱᱛ ᱥᱚᱨᱮᱱ ᱥᱟᱨᱱᱟ ᱫᱷᱚᱨᱚᱢ ᱠᱳᱰ ᱢᱟᱢᱞᱟ ᱩᱯᱚᱨ ᱨᱮ ᱵᱷᱤ ᱴᱷᱚᱠᱩᱪᱷᱤ᱾ 4 ᱱᱚᱢᱵᱚᱨ, ᱮᱭ ᱵᱟᱯ ᱵᱮᱴᱟ ᱥᱤᱵᱩ ᱥᱚᱨᱮᱱ, ᱦᱮᱢᱟᱱᱛ ᱥᱚᱨᱮᱱ, ᱡᱮᱮᱢᱮᱢ ᱯᱟᱨᱴᱤ ᱵᱚᱦᱩᱛ ᱟᱜᱽᱨᱮ 1993 ᱢᱟᱥᱤᱭᱟ ᱨᱮ ᱡᱷᱟᱲᱠᱷᱚᱸᱰ ᱠᱚ 3.5 ᱠᱳᱴᱤ ᱴᱚᱝᱠᱟ ᱨᱮ ᱮᱭ ᱯᱨᱚᱫᱷᱟᱱ ᱢᱚᱱᱛᱨᱤ ᱱᱟᱨᱥᱤᱢᱦᱟ ᱨᱟᱣ ᱠᱚ ᱵᱤᱠᱤ ᱫᱮᱭ ᱛᱷᱤᱞᱮ᱾ ᱮᱢᱟᱱᱮ ᱵᱚᱨᱛᱚᱢᱟᱱ ᱠᱩᱨᱢᱤ ᱢᱟᱦᱟᱛᱩᱝᱠᱩ ᱮᱥᱴᱤ ᱠᱚᱨᱟ ᱡᱟᱣ᱾ 8 ᱯᱷᱮᱵᱽᱨᱩᱣᱟᱨᱤ 2018 ᱛᱟᱨᱤᱠᱷ ᱨᱮ ᱥᱚᱵᱩ ᱡᱮᱮᱢᱮᱢ ᱨᱩ ᱮᱢᱮᱞᱮ ᱮᱢᱯᱤ ᱢᱟᱱᱮ ᱞᱮᱠᱷᱤᱠᱤ ᱵᱷᱟᱨᱚᱛ ᱥᱚᱨᱠᱟᱨ ᱠᱚ ᱫᱮᱭᱤᱪᱷᱚᱱᱛᱤ ᱡᱮ ᱠᱩᱨᱢᱤ ᱢᱟᱱᱩᱝᱠᱩ ᱟᱹᱫᱤᱵᱟᱹᱥᱤ ᱠᱚᱨᱟ ᱡᱟᱣ᱾ ତ କୁର୍ମୀମାନେ ଯଦି ଆଦିବାସୀ ହେଇଯିବେ, ତାହେଲେ ଆମେ ଯେଉଁ ଅସଲି ଆଦିବାସୀ, ସାନ୍ତାଳ, ମୁଣ୍ଡା, ଲଡ଼କା, ହୋ, ଭୂମିଜ ଇତ୍ୟାଦି, ଆମେ ସବୁ ଜିନିଷରୁ ଆମର ସବୁ ଛିନା ବଟା ହେଇଯିବ, ଆମର ହତ୍ୟା ହେଇଯିବ। ତ ଏଇ ହେମନ୍ତ ସୋରେନ, ଶିବୁ ସୋରେନ, ଜେଏମ୍ଏମ୍ ପାର୍ଟି ଆଦିବାସୀମାନଙ୍କର ହତ୍ୟାରା ପାର୍ଟି। 5 ନମ୍ବର ବିରୋଧ, ଆମର ଆଦିବାସୀ ସାନ୍ତାଳ ଗାଁରେ, ଗାଁ ଗାଁରେ ମାଝି ପାରଗନା ବ୍ୟବସ୍ଥା ଲୋକ ଅଛନ୍ତି, କିନ୍ତୁ ସେମାନେ ପରମ୍ପରା ନାମରେ ବଂଶଗତ ନିଯୁକ୍ତି ହେଉଛନ୍ତି। ସେଇ କାରଣରେ ବେଶୀଭାଗ ମାଝି ପାରଗନା ଅଶିକ୍ଷିତ ଲୋକ, ମଦୁଆ ଲୋକ, ସମ୍ବିଧାନ ଆଇନ ବୁଝୁନାହାନ୍ତି। ଆଉ ସେମାନେ କିନ୍ତୁ ଜେଏମ୍ଏମ୍କୁ ସପୋର୍ଟ କରୁଛନ୍ତି, କାରଣ ସେମାନେ ମଦ ଖାଇବା ପାଇଁ ଟଙ୍କା ପାଉଛି, ଫୁଟବଲ ଖେଳା ପ୍ରାଇଜ୍ ପାଉଛନ୍ତି। ଆଉ ଆଦିବାସୀମାନଙ୍କର ଯେ ଆମର ଭାଷା, ଜାତି, ଧର୍ମ, ମାନେ ଚାକିରି, ଏଇସବୁ ଲୁଟପାଟ ହେଉଛି। ତ ଏଇ ଯେଉଁ ମାଝି ପାରଗନା ବ୍ୟବସ୍ଥାରେ ନିଶା, ଅନ୍ଧବିଶ୍ୱାସ, ଡାଇନୀ ପ୍ରଥା, ଭୋଟ କିଣା ବିକି, ହାଣ୍ଡିଆ ମଦରେ ଏସବୁ ଯାଉନାହାନ୍ତି। ତ ଏଇସବୁ ମ୍ୟାଟରରେ ବି ଜେଏମ୍ଏମ୍ ପାର୍ଟି କିଛି କରୁନାହାନ୍ତି। ତ ଆମର ଯାହା ଦୃଷ୍ଟିକୋଣ ଯେ ଶିବୁ ସୋରେନ, ହେମନ୍ତ ସୋରେନ 40 ବର୍ଷରୁ ଆଦିବାସୀମାନଙ୍କର ଭୋଟ ନେଇକି ଆଦିବାସୀମାନଙ୍କୁ ଠକିଲେ। ବର୍ତ୍ତମାନ ଡାଣ୍ଡବୁସ୍ ଆସିକି ମୁଖ୍ୟମନ୍ତ୍ରୀ ଆଦିବାସୀମାନଙ୍କୁ ଠକିବାକୁ ଚାହୁଁଛନ୍ତି। ସେଇ ବିରୋଧରେ ଆଜି ଆମେ କାଲା ଦିବସ, କାଲା ପତାକା ନେଇକି ବିରୋଧ ପ୍ରଦର୍ଶନ କରୁଛେ।